ꓕꓲ ꓟꓵ ꓕꓲ ꓫꓵ ꓗꓪ ꓔꓬ ꓟ ꓠꓲꓹ ꓠꓵˍ ꓟ ꓮ ꓐꓹ ꓟ ꓬꓲꓼ ꓤ ꓠꓬꓲ ꓤ ꓒꓴ ꓮꓽ ꓙꓵ ꓧꓪ ꓧꓪ ꓥ ꓡ꓿ ꓠꓬꓲ ꓠꓬꓲ ꓗꓪ ꓢꓷꓸ ꓙ ꓟꓳ ꓙ ꓠꓲꓹ ꓫꓵˍ ꓟ ꓠꓬ ꓣꓳ ꓞꓳ ꓜꓳ ꓔꓬ ꓟ ꓤꓶꓻ ꓗꓪ ꓣꓳ ꓤꓶꓻ ꓔꓯ ꓠꓬꓹ ꓠꓬꓲ ꓜꓲꓻˍ ꓟ ꓕꓲ ꓒꓳꓹ ꓗꓪ ꓐꓰ ꓞꓳ ꓜꓳ ꓙꓰ ꓡꓯ ꓐꓰ ꓐꓯ ꓟ ꓚꓱꓹ ꓗꓪ ꓐꓰ ꓮꓽ ꓙꓵ ꓔꓯ ꓢꓷꓸ ꓙ ꓟꓳ ꓙ ꓖꓶ ꓩꓴ ꓡ ꓥꓳ꓿ ꓜꓲꓻˍ ꓟ ꓧꓹ ꓟ ꓤꓶꓻ ꓗꓪ ꓞꓳ ꓜꓳ ꓔꓬ ꓡꓳ ꓐꓯ ꓟ ꓬꓲ ꓟꓸ ꓟꓲ ꓬꓲ ꓬꓲ ꓢꓲ ꓠꓬ ꓮ ꓡꓲ ꓥ ꓡ꓿ ꓟꓲ ꓠꓯꓸ ꓡ ꓞꓳ ꓮꓽ ꓙꓵ ꓡꓱꓸ ꓐꓱ ꓶ ꓕꓲ ꓡꓲꓹˍ ꓟ ꓫꓱꓸ ꓡꓯꓽ ꓘꓪ ꓟ ꓒꓳꓹ ꓖꓶ ꓓꓴ ꓠꓽ ꓟꓽ ꓙꓳ ꓐꓯ ꓥ ꓟꓲ ꓮ ꓡꓲ ꓕꓲ ꓙꓲ ꓠꓬ ꓜꓲꓻˍ ꓟ ꓤꓶꓻ ꓔꓯ ꓒꓬꓱꓼ ꓡꓰ ꓝꓲˍ ꓡ ꓐꓯ ꓕꓯ ꓠꓽ ꓫꓱꓸ ꓡꓯꓽ ꓘꓪ ꓟ ꓕꓲ ꓐꓱ ꓜꓳꓽˍ ꓡꓳ꓿ ꓕꓲ ꓐꓱ ꓠꓬ ꓜꓲꓻˍ ꓟ ꓤꓶꓻ ꓐꓯ ꓟ ꓠꓬ ꓗꓸ ꓞꓲꓽ ꓓꓴ ꓐꓲ ꓞꓹ ꓟ ꓤꓶꓻ ꓥ ꓡꓳ ꓐꓰ ꓐꓯ ꓔꓬ ꓡꓳ꓿ ꓕꓲ ꓐꓱ ꓠꓽ ꓬꓲ ꓬꓲ ꓢꓲ ꓜꓳꓽˍ ꓟ ꓤꓶꓻ ꓬꓲ ꓖ ꓜꓳꓽˍ ꓟ ꓤꓶꓻ ꓐꓰ ꓐꓯ ꓔꓬ ꓖꓴˍ ꓡꓳ꓿ ꓝꓮꓲ ꓕꓲ ꓐꓱ ꓠꓽ ꓚꓲ ꓛꓬ ꓓꓵꓽ ꓙꓽ ꓞꓷꓹ ꓔ ꓟ ꓚꓲ ꓛꓬ ꓔꓶ ꓙꓱꓼ ꓗꓷ ꓔ ꓟ ꓚꓱꓹ ꓗꓪ ꓙꓽ ꓫꓱꓽ ꓐ ꓡ ꓢꓴ ꓐꓴ ꓐꓰ ꓐꓯ ꓔꓬ ꓖꓴˍ ꓡꓳ꓿ ꓮ ꓡꓲ ꓐꓰ ꓐꓯ ꓔꓬ ꓥ ꓟꓲ ꓜꓲꓻˍ ꓟ ꓤꓶꓻ ꓗꓪ ꓞꓳ ꓜꓳ ꓢꓯꓸ ꓔꓬ ꓐ ꓡ ꓠꓹ ꓟ ꓔꓯ ꓠꓬ ꓮꓸ ꓟꓸ ꓥ ꓟꓲ ꓒꓬꓱꓼ ꓡꓰ ꓠꓲꓹ ꓫꓵˍ ꓡꓳ ꓟꓽ ꓥ ꓡ꓿ ꓖꓳ ꓡꓱ ꓠꓬꓲ ꓠꓸ ꓑ ꓕꓲ ꓠꓬ ꓚꓲ ꓛꓬ ꓞꓳ ꓚꓲ ꓛꓬ ꓠꓸ ꓑ ꓕꓲ ꓬꓲ ꓪꓴꓸ ꓕꓲ ꓗꓪ ꓗꓷ ꓔ ꓠꓬꓲ ꓚꓲ ꓛꓬ ꓞꓳ ꓚꓲ ꓛꓬ ꓬꓲ ꓪꓴꓸ ꓗꓷ ꓢꓲ ꓞꓳ ꓜꓳꓽˍ ꓟ ꓠꓬ ꓜꓲꓻˍ ꓟ ꓔꓯ ꓟꓶ ꓡꓰ ꓠꓹ ꓟ ꓐꓱ ꓶ ꓬꓲ ꓪꓴꓸ ꓟ ꓞꓲ ꓦ ꓕꓲ ꓦ ꓥ ꓡꓳ ꓐꓰ ꓐꓯ ꓔ ꓡꓳ꓿ ꓧꓶꓸ ꓕꓯ ꓠꓬ ꓚꓲ ꓛꓬ ꓗꓳ ꓓꓱ ꓐꓰ ꓠꓲꓹ ꓟ ꓔꓬ ꓢ ꓡꓲ ꓓꓴ ꓐꓱ ꓶ ꓗꓪ ꓫꓵ ꓕꓱ ꓡꓱ ꓗꓪ ꓫꓵ ꓠꓹ ꓟ ꓐꓱ ꓶ ꓠꓬ ꓬꓲ ꓙꓵꓹ ꓓꓴ ꓜꓳꓽˍ ꓡꓰ ꓖꓳ ꓓꓱ ꓡꓱ ꓖꓶˍ ꓟ ꓢꓯꓼ ꓝꓳ ꓡꓰ ꓠ ꓜꓽ ꓓꓳꓽˍ ꓟ ꓐꓰ ꓢꓲ ꓡꓲ ꓐꓰ ꓔꓬ ꓟ ꓕꓱ ꓡꓱ ꓬꓰˍ ꓠꓬ ꓚꓲ ꓛꓬ ꓤꓶꓻ ꓗꓪ ꓧꓶꓸ ꓕꓯ ꓟ ꓕꓯꓽ ꓢꓲ ꓔꓬ ꓗ ꓞꓲ ꓡ ꓥꓳ꓿ ꓠꓽ ꓑ ꓠꓬꓲ ꓒꓴꓽ ꓫꓽ ꓔ ꓒꓴꓽ ꓠꓸ ꓔ ꓗꓹ ꓞꓲ ꓓꓴ ꓔꓯ ꓒꓴ ꓗꓪ ꓐꓰ ꓪꓴꓻ ꓟꓶ ꓟꓽ ꓓ ꓐꓯ ꓥ ꓟꓲ ꓒꓴ ꓔꓯ ꓬꓲ ꓗ ꓜꓴ ꓜꓳ ꓡꓰ ꓣꓱꓽˍ ꓟ ꓠꓬ ꓣꓳ ꓠꓲꓹ ꓟ ꓔꓯ ꓠꓲꓹ ꓘꓪ ꓫꓵ ꓓꓴ ꓖꓶ ꓐ ꓡ ꓟ ꓡꓰ ꓟꓽ ꓞꓲ ꓠꓲꓹ ꓟ ꓓꓵꓽ ꓙꓽ ꓪꓴꓽ ꓧꓶˍ ꓟ ꓔꓯ ꓥ ꓟꓲ ꓠꓲꓹ ꓡꓰ ꓝꓲˍ ꓟ ꓥ ꓡꓳ꓿ ꓣꓳ ꓧꓪ ꓟꓶ ꓔ ꓟ ꓒꓴ ꓗꓪ ꓐꓰ ꓕꓲ ꓐꓱ ꓔꓯ ꓟꓲ ꓕꓯ ꓢꓲ ꓟ ꓤꓶꓻ ꓐꓱ ꓶ ꓫ ꓗꓷ ꓠꓸ ꓗꓷ ꓝꓮꓲ ꓡꓯꓼ ꓒꓯꓹ ꓗꓪ ꓙꓰ ꓞꓹ ꓟ ꓔꓯ ꓡꓰ ꓡꓳꓼ ꓠ ꓞꓲ ꓣꓱꓽ ꓒꓴ ꓚꓱꓹ ꓔꓯ ꓟꓳꓸ ꓔꓶ ꓙꓱꓽ ꓗꓷ ꓔ ꓟ ꓠꓬ ꓡ ꓠꓹ ꓟ ꓦꓬꓼ ꓠꓬꓲ ꓗꓪ ꓣꓳ ꓒꓬꓱꓼ ꓡ ꓠꓲꓹ ꓫꓵˍ ꓟ ꓚꓱꓹ ꓐꓴ ꓔꓯ ꓡꓯꓼ ꓞꓲ ꓬꓲꓻ ꓐ ꓡ ꓠꓹ ꓟ ꓕꓲ ꓛꓱꓽ ꓕꓲ ꓑꓶꓸ ꓗꓪ ꓐꓰ ꓬꓲꓻ ꓙ ꓖꓶ ꓐ ꓡ ꓡꓳ꓿ ꓝꓮꓲ ꓠꓸ ꓑ ꓢ ꓠꓬ ꓠꓱꓸ ꓐꓯꓼ ꓢꓴ ꓐꓰ ꓙ ꓡꓯꓽ ꓘꓳˍ ꓟ ꓗꓪ ꓥ ꓟꓲ ꓟꓬꓽ ꓠꓬꓲ ꓢꓯꓼ ꓕꓵꓼ ꓕꓲ ꓦꓲ ꓢꓴ ꓞꓳ ꓒꓯꓹ ꓐꓴ ꓗꓪ ꓞꓳ ꓐꓴ ꓣꓳ ꓠꓲꓹ ꓠꓵ ꓢꓴ ꓐꓴ ꓐꓰ ꓣꓳ ꓬꓲ ꓙꓵꓹ ꓔꓯ ꓖꓴ ꓡꓰ ꓝꓲˍ ꓟ ꓠꓬ ꓬꓲ ꓒꓵꓽ ꓞꓷꓹ ꓟꓽ ꓓ ꓠ ꓞꓲ ꓒꓵꓽˍ ꓟ ꓥ ꓡꓳ꓿ ꓬꓲ ꓪꓽ ꓠꓬ ꓢꓯꓼ ꓖꓶˍ ꓟ ꓞꓳ ꓒꓯꓹ ꓬꓰ ꓖꓶˍ ꓟ ꓣꓳ ꓔꓯ ꓗꓪꓽ ꓫꓵꓽ ꓖꓶˍ ꓟ ꓕꓱ ꓡꓱ ꓫꓵꓽ ꓖꓶ ꓐ ꓡ ꓟ ꓥ ꓡꓳ꓿ ꓣꓳ ꓒ ꓕꓲ ꓗꓪ ꓜꓲꓻˍ ꓟ ꓞꓳ ꓒꓯꓹ ꓜꓳꓽˍ ꓟ ꓠꓬ ꓣꓳ ꓤꓶꓻ ꓔꓯ ꓗꓹ ꓞꓲ ꓡꓰ ꓝꓲˍ ꓡꓳ ꓟꓽ ꓥ ꓡ꓿ ꓠꓽ ꓑ ꓡꓲ ꓚꓲ ꓛꓬ ꓐꓱ ꓶ ꓥ ꓟꓲ ꓬꓲ ꓙꓵꓹ ꓖꓶ ꓟꓬꓱꓽ ꓬꓰ ꓙꓵꓹ ꓪꓴꓽ ꓧꓶꓸ ꓠꓽ ꓙꓵꓹ ꓐꓰ ꓚꓲ ꓛꓬ ꓙꓵꓹ ꓕꓱ ꓡꓱ ꓬꓰ ꓙꓵꓹ ꓔꓯ ꓘꓶꓽ ꓔ ꓠ ꓗꓹ ꓡꓳ꓿ ꓪꓴꓽ ꓧꓶꓽ ꓠꓽ ꓙꓵꓹ ꓬꓲ ꓫꓵꓼ ꓔꓯ ꓫꓬꓻ ꓟ ꓬꓲ ꓙꓵꓹ ꓐꓰ ꓣꓳ ꓔꓯ ꓗꓸ ꓞꓲꓼ ꓡꓰ ꓝꓲˍ ꓟ ꓕꓲ ꓫꓵꓽ ꓫꓵꓽ ꓔꓯ ꓬꓰˍ ꓟ ꓙꓵꓹ ꓐꓯ ꓢꓲ ꓬꓲ ꓙꓵꓹ ꓘꓶꓽ ꓔ ꓠ ꓗꓹ ꓡꓳ꓿ ꓚꓲ ꓛꓬ ꓙꓳ ꓚꓲ ꓛꓬ ꓬꓲ ꓙꓵꓹ ꓖꓶ ꓗꓸ ꓕꓯ ꓣꓳ ꓠꓯꓸꓼ ꓗꓪ ꓪꓽ ꓠꓬꓲˍ ꓟ ꓢꓯꓼ ꓬꓲ ꓫꓵꓼ ꓡꓰ ꓣꓳ ꓤꓶꓻ ꓔꓯ ꓡꓳꓻ ꓡꓳꓻ ꓡꓰ ꓞꓳ ꓙꓳ ꓐ ꓡ ꓥꓳ꓿ ꓠꓽ ꓐ ꓥꓪ ꓣꓳ ꓔꓯ ꓜꓳꓽˍ ꓟ ꓗꓪ ꓠꓲꓹ ꓘꓪ ꓫꓵꓽ ꓢꓲ ꓫ ꓟꓳ ꓗꓴꓸ ꓝꓲ꓿ ꓣꓳ ꓔꓯ ꓜꓳꓽˍ ꓟ ꓔꓯ ꓠꓲꓹ ꓘꓪ ꓫꓵꓻ ꓐꓯˍ ꓟ ꓠꓬ ꓬꓲ ꓫꓵꓼ ꓬꓲ ꓫꓵꓼ ꓔꓯ ꓕꓲ ꓟ ꓗꓸ ꓠꓯꓸ ꓕꓲ ꓟ ꓧꓪ ꓟ ꓟꓽ ꓥ ꓥ꓿ ꓣꓳ ꓔꓯ ꓜꓳꓽˍ ꓟ ꓔꓯ ꓒꓵꓽ ꓗꓴˍ ꓟ ꓔꓯ ꓐꓯ ꓟ ꓥ ꓡꓳ꓿ ꓕꓲ ꓠꓬꓲꓸ ꓕꓲ ꓠꓬꓲ ꓞꓳ ꓜꓳꓽˍ ꓟ ꓗꓪ ꓣꓳ ꓔꓯ ꓜꓳꓽˍ ꓟ ꓮꓽ ꓙꓵ ꓐꓱ ꓶ ꓫ ꓟꓳˍ ꓟ ꓔꓯ ꓬꓰ ꓠꓬꓲ ꓕꓱ ꓡꓱ ꓬꓰˍ ꓟ ꓥ ꓟꓲ ꓗꓸ ꓞꓲꓼ ꓠꓲꓹ ꓔꓯ ꓗꓷ ꓐ ꓡ ꓟ ꓚꓱꓹ ꓕꓲ ꓟ ꓥ ꓡꓳ꓿ ꓠꓽ ꓐ ꓞꓳ ꓜꓲꓻˍ ꓟ ꓟꓬꓱꓽ ꓗꓪ ꓬꓰ ꓜꓲˍ ꓟ ꓔꓯ ꓟꓲ ꓬꓰ ꓠꓬꓲ꓿ ꓣꓳ ꓠꓲꓹ ꓟ ꓜꓳꓽˍ ꓟ ꓟꓬꓱꓽ ꓕꓲ ꓟ ꓔꓯ ꓬꓰ ꓠꓬꓲ ꓔꓯ ꓥꓳ ꓜꓴꓻ ꓕꓲ ꓟ ꓟ ꓗꓪ ꓓꓵꓽ ꓙꓰ ꓢꓲ ꓪꓳ-ꓡꓯ-ꓕꓲ-ꓬ ꓐꓰ ꓐꓯ ꓟ ꓡꓳꓼ ꓮ ꓐꓰ ꓬꓰˍ ꓟ ꓚꓲ ꓛꓬ ꓐ ꓡ ꓟ ꓗꓪ ꓐꓰ ꓢꓴ ꓔꓯ ꓬꓰ ꓜꓲˍ ꓟ ꓥ ꓠꓬ ꓜꓲꓻˍ ꓟ ꓟꓬꓱꓽ ꓒꓬꓱꓼ ꓡ ꓠꓹ ꓟ ꓐꓱ ꓶ ꓔꓳꓹ ꓚ ꓖꓶˍ ꓟ ꓕꓱ ꓡꓱ ꓫꓵꓽ ꓠꓬ ꓣꓳ ꓠꓲꓹ ꓟ ꓔꓯ ꓠꓲꓹ ꓘꓪ ꓫꓵꓻ ꓡꓰ ꓝꓲˍ ꓟ ꓥ ꓡꓳ꓿ ꓠꓽ ꓑ ꓫꓵ ꓚꓲ ꓛꓬ ꓪꓴꓽ ꓡ ꓟꓳ ꓡ ꓠꓹ ꓟ ꓚꓱꓹ ꓔꓯ ꓮ ꓕꓯ ꓟꓲ ꓧꓪ ꓡꓳ ꓟꓲ ꓥꓳ ꓗꓪ ꓐꓰ ꓑꓲ ꓠꓬ ꓡꓳ ꓳ ꓓꓲ ꓟꓯꓼ ꓫꓵ ꓐꓰ ꓐꓯ ꓟ ꓐꓯ ꓘꓶ ꓕꓲ ꓟ ꓙꓳˍ ꓡꓳ꓿ ꓣꓳ ꓢꓷꓸ ꓠꓲꓹ ꓕꓲ ꓫꓵꓽ ꓫꓵꓽ ꓢꓷꓸ ꓠꓲꓹ ꓫꓵˍ ꓕꓯ ꓠꓽ ꓥꓪ ꓠꓽ ꓞꓲꓼ ꓮꓽ ꓘꓶꓸ ꓟꓳꓽ ꓡꓳ ꓐꓰ ꓐꓯ ꓟ ꓟꓽ ꓥ ꓥ꓿ ꓣꓳ ꓠꓬ ꓬꓲ ꓞꓲꓼ ꓮ ꓡꓲ ꓕꓲ ꓔꓳꓸ ꓗꓪ ꓞꓲ ꓬꓰˍ ꓥ ꓟꓲ 50 ꓘꓳꓼ 60 ꓘꓳꓼ ꓗꓪ ꓞꓲ ꓞꓲ ꓬꓰˍ ꓥ ꓟꓲ ꓣꓳ ꓠꓽ ꓢꓷꓸ ꓠꓲꓹ ꓖꓳ ꓟ ꓔꓯ ꓠꓱꓹ ꓕꓯ ꓠꓽ ꓤ ꓠꓱ ꓤ ꓡꓰ ꓐꓰ ꓢꓳ ꓣꓳ ꓠꓽ ꓔ ꓟ ꓥ ꓡꓳ꓿ ꓣꓳ ꓢꓷꓸ ꓠꓽ ꓔ ꓟ ꓚꓱꓹ ꓬꓲ ꓫꓵꓽ ꓬꓲ ꓙꓰ ꓔꓯ ꓮ ꓕꓯ ꓟꓲ ꓧꓪ ꓔꓬ ꓟ ꓠꓬ ꓚꓲ ꓛꓬ ꓪꓴꓽ ꓡ ꓟꓳ ꓡ ꓠꓹ ꓟ ꓐꓱ ꓶ ꓬꓰ ꓚꓱꓹ ꓕꓲ ꓟ ꓥ ꓡꓳ꓿ ꓧꓪ ꓢꓳ ꓣꓴˍ ꓟ ꓚꓲ ꓛꓬ ꓬꓰ ꓠꓲꓹ ꓫꓵˍ ꓟ ꓐꓰ ꓗꓴꓸ ꓜꓲꓼ ꓙꓳˍ ꓟ ꓕꓲ ꓫꓵꓽ ꓫꓵꓽ ꓔꓯ ꓢꓳ ꓣꓴˍ ꓟ ꓔꓯ ꓬꓰ ꓠꓬꓲ ꓠꓯꓹ ꓡꓳ꓿ ꓚꓲ ꓛꓬ ꓞꓳ ꓚꓲ ꓛꓬ ꓪꓴꓽ ꓡ ꓟꓳ ꓡ ꓠꓹ ꓟ ꓮ ꓕꓯ ꓟꓲ ꓬꓰ ꓔꓬ ꓕꓯ ꓣꓳ ꓤꓶꓸ ꓐꓱ ꓶ ꓜꓲꓻˍ ꓟ ꓚꓱꓹ ꓮꓽ ꓟꓬꓹ ꓔꓯ ꓢꓷꓸ ꓡ ꓥꓳ꓿ ꓖꓳ ꓡꓱ ꓠꓬꓲ ꓠꓲꓹ ꓠꓵˍ ꓟ ꓬꓲꓼ ꓤ ꓠꓬꓲ ꓤ ꓐꓴ ꓕꓲ ꓠꓬꓲ ꓡꓰ ꓕꓲ ꓠꓬꓲ ꓗꓪ ꓣꓳ ꓬꓰ ꓔ ꓟ ꓓꓵꓽ ꓙ ꓢꓪꓸ ꓞꓷꓹˍ ꓟ ꓕꓲ ꓟ ꓡꓰ ꓕꓲ ꓟ ꓠꓬ ꓒꓳꓹ ꓡꓶꓸ ꓓꓴ ꓮꓽ ꓟꓬꓹ ꓔꓯ ꓒꓬꓱꓼ ꓡ ꓝꓲˍ ꓡꓳ꓿ ꓣꓳ ꓠꓲꓹ ꓟ ꓔꓯ ꓥ ꓟꓲ ꓗꓸ ꓞꓲꓼ ꓡꓰ ꓝꓲˍ ꓡꓳ ꓐꓯ ꓟ ꓔꓯ ꓥ ꓟꓲ ꓢꓶꓸ ꓔ ꓠ ꓗꓹ ꓡꓳ꓿ ꓮꓽ ꓙꓵ ꓢꓴ ꓧꓪ ꓧꓪ ꓔꓬ꓿